ꓠꓬꓲ ꓠꓬꓲ ꓠꓬ ꓮ ꓐ ꓮ ꓟ ꓐꓴ ꓤ ꓠꓴ ꓤ ꓐꓴ ꓦꓲ ꓘꓴꓽ ꓗꓪ ꓔꓬ ꓕꓯ ꓖꓰ ꓐꓯˍ ꓟ ꓡꓳ ꓖꓪ ꓓꓴ ꓔꓯ ꓕꓲ ꓠꓲꓹ ꓕꓲ ꓪꓽ ꓡꓳ ꓖꓪ ꓖꓶ ꓢꓲ ꓡ ꓠꓹ ꓟ ꓗꓪ ꓟꓲꓽ ꓕꓲ ꓫꓵꓽ ꓫꓵꓽ ꓬꓰˍ ꓕꓯ ꓓꓴꓽ ꓙꓽ ꓗꓴꓸ ꓢꓲ ꓬꓲꓻ ꓐ ꓡ ꓠꓹ ꓟ ꓠꓸ ꓖꓶ ꓓꓴ ꓬꓲꓻ ꓡꓯ ꓐꓯˍ ꓟ ꓫꓵꓽ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓡ ꓠꓹ ꓟ ꓗꓪ ꓣꓳꓽ ꓤ ꓣꓳꓽ ꓠꓱ ꓐꓴ ꓢꓶ ꓗꓴꓸ ꓠꓹ ꓟ ꓬꓲ ꓡꓲꓽ ꓙꓳˍ ꓟ ꓞꓳ ꓤ ꓒꓬꓱꓼ ꓡ ꓠꓹ ꓟꓽ ꓞꓲ ꓚꓲ ꓛꓬ ꓗꓳꓹ ꓓꓵ ꓔꓯ ꓤ ꓟꓶ ꓗꓴꓸ ꓢꓴ ꓒꓬꓱꓼ ꓡ ꓠꓹ ꓙꓳˍ ꓟ ꓮꓽ ꓙꓵ ꓔꓯ ꓬꓲ ꓒꓴ ꓙꓳˍ ꓡꓳ ꓐꓰ ꓙꓽ ꓟꓶ ꓗꓴꓸ ꓠꓹ ꓟ ꓢꓴ ꓔꓯ ꓬꓲꓻ ꓙ ꓗꓴꓸ ꓠꓹ ꓟ ꓐꓱ ꓶ ꓮ ꓕꓲ ꓣꓳ ꓙꓰˍ ꓡꓳ꓿ ꓕꓱ ꓡꓱ ꓦꓲ ꓘꓴꓽ ꓗꓪ ꓮ ꓐ ꓮ ꓟ ꓐꓴ ꓐꓰ ꓕꓲ ꓠꓲꓹ ꓕꓲ ꓪꓽ ꓡꓳ ꓖꓪ ꓢꓲ ꓪꓴꓽ ꓡ ꓢꓴ ꓐꓴ ꓠꓬ ꓢꓷꓸ ꓠꓲꓹ ꓕꓲ ꓛꓱꓽ ꓗꓪ ꓥ ꓟꓲ ꓧꓪꓸ ꓡꓰ ꓢꓴ ꓓꓻ ꓢꓴ ꓒꓬꓱꓼ ꓡ ꓡꓳ꓿ ꓖꓰ ꓡꓳ ꓖꓪ ꓖꓶ ꓐꓯˍ ꓟ ꓠꓬ ꓤ ꓠꓱ ꓤ ꓐꓴ ꓬꓲ ꓪꓽ ꓜꓶꓻ ꓔꓯ ꓐꓬ ꓡꓰ ꓝꓲˍ ꓟ ꓖꓰ ꓔꓯ ꓡꓳ ꓖꓪ ꓖꓶ ꓐꓯˍ ꓟ ꓟꓽ ꓥ꓿ ꓬꓲ ꓪꓽ ꓐꓱ ꓶ ꓙꓲ ꓖꓴ ꓙꓳˍ ꓟ ꓢꓷꓸ ꓠꓲꓹ ꓚꓱꓹ ꓔꓯ ꓟꓳꓸ ꓣꓱꓽ ꓬꓯꓼˍ ꓟ ꓕꓱ ꓡꓱ ꓫꓵꓽ ꓔꓯ ꓡꓳ ꓖꓪ ꓖꓶˍ ꓟ ꓡꓰ ꓐꓰ ꓕꓳ ꓶ ꓗꓪ ꓐꓳ ꓢꓲ ꓡꓳ ꓖꓪ ꓖꓶˍ ꓟ ꓔꓯ ꓥ ꓟꓲ ꓐꓰ ꓠꓲꓹ ꓫꓵˍ ꓟ ꓥ ꓡꓳ꓿ ꓔꓯ ꓥꓳꓽ ꓐꓯˍ ꓠꓬ ꓙꓳꓽ ꓦꓲ ꓗꓪ ꓙꓰˍ ꓕꓯ ꓕꓳ ꓶ ꓐꓳ ꓗꓸ ꓔꓯꓹ ꓠꓹ ꓟ ꓔꓯ ꓢꓷꓸ ꓡꓰ ꓠꓹ ꓟ ꓡꓳ ꓖꓪ ꓖꓶˍ ꓟ ꓔꓯ ꓐꓰ ꓠꓲꓹ ꓫꓵˍ ꓟ ꓥ ꓡꓳ꓿ ꓟꓽ ꓞꓲ ꓞꓲ ꓟꓳꓽ ꓡꓰ ꓢꓴ ꓐꓴ ꓔꓯ ꓮ ꓡꓲ ꓐꓰ ꓞꓳ ꓒꓴꓽ ꓠꓯꓹ ꓟ ꓮ ꓐ ꓮ ꓟ ꓐꓴ ꓐꓰ ꓕꓲ ꓠꓲꓹ ꓕꓲ ꓪꓽ ꓡꓳ ꓖꓪ ꓖꓶˍ ꓕꓯ ꓬꓲ ꓪꓽ ꓠꓲꓹ ꓟ ꓐꓰ ꓪꓴꓸ ꓠꓶꓸ ꓗꓪ ꓮ ꓐ ꓮ ꓟ ꓠꓴ ꓠꓲꓹ ꓔꓯ ꓚꓲ ꓚꓲ ꓘꓴꓽ ꓣꓴ ꓟꓶˍ ꓟ ꓡꓰ ꓐꓰ ꓓꓴꓽ ꓙˍ ꓟ ꓪꓴꓸ ꓠꓬꓲ ꓬꓲ ꓪꓽ ꓠꓯꓸꓼ ꓗꓪ ꓠꓲꓹ ꓟ ꓢ ꓡꓰ ꓓꓴ ꓗꓸ ꓛꓲ ꓡꓰ ꓓꓴ ꓟꓬꓽ ꓠꓬꓲ ꓙꓳ ꓡ ꓟ ꓥ ꓡꓳ꓿ ꓖꓳ ꓟ ꓑꓶꓸ ꓓꓴ ꓤ ꓠꓴ ꓤ ꓐꓴ ꓔꓯ ꓦꓲ ꓘꓴꓽ ꓗꓪ ꓔꓬ ꓕꓯ ꓮ ꓐ ꓮ ꓟ ꓣꓱꓽ ꓢꓴ ꓐꓴ ꓐꓰ ꓕꓲ ꓠꓲꓹ ꓕꓲ ꓪꓽ ꓬꓲ ꓙꓵꓹ ꓣꓴ ꓢꓲ ꓡꓳ ꓖꓪ ꓖꓶ꓿ ꓖꓳ ꓡꓰ ꓡꓳ ꓖꓪ ꓖꓶˍ ꓠꓬ ꓬꓲ ꓪꓽ ꓪꓴꓸ ꓠꓶꓸ ꓥ ꓟꓲ ꓟꓬꓽ ꓠꓬꓲ ꓙꓲ ꓡ ꓥꓳ꓿ ꓮ ꓐ ꓮ ꓟ ꓐꓴ ꓕꓱ ꓡꓱ ꓡꓳ ꓖꓪ ꓖꓶˍ ꓟ ꓗꓪ ꓬꓲ ꓪꓽ ꓐꓱ ꓶ ꓙꓲ ꓖꓴ ꓟꓽ ꓙꓳˍ ꓟ ꓡꓳ ꓖꓪ ꓓꓴ ꓔꓯ ꓠꓬ ꓐ ꓡ ꓟꓬ ꓛꓲ ꓙ ꓟꓳ ꓢꓲ ꓟꓽ ꓡꓳ ꓖꓪ ꓪ ꓡꓰ ꓠꓹ ꓟ ꓢꓯꓼ ꓕꓴ ꓡꓯ꓿ ꓬꓲ ꓪꓽ ꓐꓱ ꓶ ꓚꓵ ꓚꓵ ꓙꓲ ꓖꓴ ꓙꓳˍ ꓟ ꓡꓳ ꓖꓪ ꓓꓴ ꓔꓯ ꓡꓳ ꓖꓪ ꓖꓶ ꓢꓲ ꓮ ꓐ ꓮ ꓟ ꓔꓯ ꓟꓬꓽ ꓠꓬꓲ ꓠꓲꓹ ꓠꓴ ꓗꓴꓸ ꓢꓴ ꓒꓬꓱꓼ ꓡ ꓠꓹ ꓟ ꓐꓰ ꓡ ꓠꓹ ꓟ ꓕꓲ ꓙꓵꓹ ꓗꓪ ꓥ ꓟꓲ ꓬꓲ ꓪꓽ ꓚꓲ ꓛꓬ ꓐꓱ ꓶ ꓙ ꓟꓳ ꓗꓴꓸ ꓢꓴ ꓒꓬꓱꓼ ꓡ ꓠꓹ ꓟ ꓕꓱ ꓡꓱ ꓫꓵꓽ ꓬꓲ ꓙꓱ ꓔꓯ ꓟꓸ ꓖꓶ ꓠꓹ ꓟ ꓢꓯꓼ ꓕꓴ ꓖꓰ ꓓꓴ ꓬꓲ ꓡꓯ꓿ ꓠ ꓡꓳ ꓘꓳ ꓣꓴ ꓗꓷ ꓡ ꓢꓴ ꓐꓴ ꓔꓯ ꓮꓽ ꓘꓶꓸ ꓫꓸ ꓟꓳ ꓪ꓿